ꓕꓲ ꓧꓪꓹ ꓕꓯ ꓙꓲ ꓠꓲꓹ ꓥ ꓟꓲ ꓮꓽ ꓘꓶꓸ ꓙꓳ꓾ ꓪꓽ ꓘꓴ ꓢꓯꓼ ꓥ ꓟꓲ ꓮꓽ ꓘꓶꓸ ꓙꓳˍ ꓟ ꓞꓳ ꓕꓲ ꓦꓲ ꓙꓳˍ ꓡꓳ꓿ ꓪꓴ-ꓢ ꓶꓼ ꓤ ꓫꓱꓸ ꓤ ꓥ ꓟꓲ ꓮꓽ ꓟꓬꓹ ꓑꓯꓽ ꓟꓶ ꓢꓲ ꓤ ꓠꓱ ꓥ ꓟꓲ ꓮꓽ ꓟꓬꓹ ꓙꓳˍ ꓡꓳ꓿ ꓖꓳ ꓡꓱ ꓥ ꓟꓲ ꓤ ꓠꓱ ꓐꓴ ꓠꓯꓸꓼ ꓗꓪ ꓮꓸ ꓟꓲꓽ ꓓꓰꓽ ꓢꓲ ꓤ ꓟꓶ ꓓꓰꓽ ꓢꓲ ꓠꓲ ꓥ ꓟ ꓪꓴꓸ ꓠꓬꓲ ꓠꓲ ꓦꓲ ꓢꓲ ꓒꓽ ꓦꓲ ꓢꓲ ꓟ ꓠꓬ ꓠꓲꓹ ꓘꓪꓽ ꓟꓽ ꓫꓵ꓿ ꓬꓲ ꓪꓽ ꓠꓯꓸꓼ ꓗꓪ ꓤ ꓠꓱ ꓮꓸ ꓐꓲ ꓕꓲ ꓣꓳ ꓪ ꓠꓲꓹ ꓫꓵˍ ꓡꓳ꓿ ꓔꓯ ꓦꓯꓼ ꓡꓯꓸ ꓔꓯ ꓦꓯꓼ ꓪꓽ ꓘꓴ ꓢꓯꓼ ꓕꓵꓼˍ ꓡꓳ꓿ ꓖꓳ ꓡꓱ ꓥ ꓟꓲ ꓤ ꓠꓱ ꓮꓸ ꓐꓲ ꓤ ꓟꓽ ꓑꓯꓹ ꓟꓶ꓿ ꓖꓳ ꓡꓱ ꓢꓲ ꓠꓲ ꓦꓲ ꓢꓲ ꓟ ꓥ ꓟꓲ ꓤ ꓠꓱ ꓪ ꓠꓹ ꓟ ꓬꓲ ꓙꓲ ꓙ ꓡꓰ ꓬꓲ ꓪꓽ ꓠꓯꓸꓼ ꓗꓪ ꓥꓳ ꓡꓳꓸ ꓓꓴ ꓟꓽ ꓙꓳ ꓕꓱ ꓡꓰ ꓗꓷ ꓡꓰꓳ꓿ ꓖꓳ ꓡꓱ ꓥ ꓟꓲ ꓳ ꓕꓱ ꓟ ꓠꓽ ꓪꓴ-ꓢ ꓠꓲꓹ ꓡꓶꓽ ꓓꓰꓽ ꓥꓳ ꓐꓰ ꓕꓱ ꓡꓰ ꓓꓵꓽ ꓙꓽ ꓢꓲ ꓬꓲ ꓪꓽ ꓠꓬ ꓠꓲꓹ ꓟ ꓟꓽ ꓐꓬ ꓡꓰ꓿ ꓖꓳ ꓡꓱ ꓤ ꓠꓱ ꓪ ꓡ ꓓꓴ ꓟꓽ ꓙꓳ ꓐꓰ ꓓꓵꓽ ꓙꓽ ꓔꓬ ꓕꓯ ꓕꓲ ꓠꓬꓲ ꓙꓳˍ ꓕꓯ ꓦꓲ ꓢꓲ ꓟ ꓠꓯꓸꓼ ꓗꓪ ꓖꓳ ꓓꓱ ꓠꓬꓲ ꓔꓱꓹ ꓗꓷ ꓡꓰꓳ꓿ ꓖꓳ ꓡꓱ ꓢꓲ ꓠꓬꓲ ꓛꓱꓽ ꓟꓳꓻ ꓓꓴ ꓬꓲ ꓙꓲ ꓛꓲ ꓡ ꓠꓬ ꓤ ꓑꓸ ꓤ ꓮꓸ ꓐꓲ ꓤ ꓕꓲ ꓣꓳ ꓛꓱꓽ ꓟꓳꓻˍ ꓡꓳ꓿ ꓤ ꓑꓸ ꓤ ꓮꓸ ꓐꓲ ꓤ ꓕꓲ ꓣꓳ ꓔꓯ ꓛꓱꓽ ꓟꓳꓻ ꓪ ꓠꓬꓲ ꓬꓲ ꓪꓽ ꓔꓲ ꓦꓲ ꓠꓯꓸꓼ ꓗꓪ ꓕꓱ ꓟꓬ ꓗꓪ ꓛꓲ ꓗꓹ ꓛꓲ ꓣꓳ ꓫꓵꓽ꓾ ꓕꓱ ꓟꓬ ꓗꓪ ꓛꓲ ꓠꓲꓹ ꓟ ꓢ ꓣꓳ ꓫꓵꓽ ꓠꓬ ꓟꓲ ꓠꓯ ꓗꓪ ꓟꓽ ꓙꓳ ꓡꓰ ꓟꓽ ꓢꓷ꓿ ꓮꓽ ꓘꓶꓸ ꓗꓹ ꓛꓲ ꓮꓽ ꓘꓶꓸ ꓠꓲꓹ ꓟ ꓢ ꓡꓳ꓿ ꓕꓱ ꓟ ꓠꓬ ꓬꓲ ꓪꓽ ꓔꓲ ꓦꓲ ꓠꓯꓸꓼ ꓗꓪ ꓙꓲ ꓠꓲꓹ ꓙꓳ ꓪꓽ ꓘꓴ ꓢꓯꓼ ꓙꓳ ꓟ ꓪꓴꓸ ꓠꓬꓲ ꓠꓲ ꓥ ꓡꓳ꓿ ꓠꓬꓲꓸ ꓠꓬꓲ ꓢꓲ ꓒꓽ ꓬꓰ-ꓢꓴ ꓡꓰ ꓐꓯ ꓔ ꓟ ꓠꓬ ꓟ-ꓕꓲ ꓕꓶ 6 ꓕꓱ 7 ꓝꓲꓸ ꓗꓪ ꓓꓰꓽ ꓖꓳ ꓡꓱ ꓠꓬ ꓠꓴ ꓪꓽ ꓔꓯ ꓖꓶ ꓡ ꓥꓳ꓾ ꓧꓪ ꓖꓳ ꓡꓱ ꓠꓬ ꓠꓴ ꓪꓽ ꓧꓪ ꓟꓶˍ ꓥꓳ꓾ ꓗꓸ ꓘꓶꓽ ꓲ ꓖꓳ ꓡꓱ ꓠꓬ ꓠꓴ ꓪꓽ ꓔꓯ ꓒꓴ ꓖꓶ ꓡ ꓥꓳ ꓐꓰ ꓐꓯ ꓔ ꓡꓳ꓿ ꓣꓳ ꓮ ꓕꓯ ꓥ ꓟꓲ ꓠꓲꓹ ꓟ ꓟꓽ ꓐꓬ ꓡꓰ ꓪꓽ ꓘꓴ ꓓꓴ ꓬꓰ ꓡꓯ꓾ ꓙꓲ ꓠꓲꓹ ꓙꓳ ꓓꓴ ꓬꓰ ꓡꓯ꓿ ꓮꓽ ꓢꓳ ꓑ ꓣꓳ ꓑ ꓙꓽ ꓡꓳ ꓬꓰˍ ꓟ ꓡꓰ ꓐꓰ ꓕꓲ ꓡꓰ ꓥꓳ ꓡꓳꓸ ꓓꓴ ꓟꓽ ꓙꓳˍ ꓟ ꓠꓯꓸꓼ ꓗꓪ ꓬꓲ ꓪꓽ ꓠꓬ ꓤ ꓠꓱ ꓮꓸ ꓐꓲ ꓔꓯ ꓑꓯꓹ ꓟꓶˍ ꓟ ꓡꓰ ꓐꓰ ꓪꓴ-ꓢ ꓡꓰ ꓶꓼ ꓤ ꓫꓱꓸ ꓤ ꓡꓴꓽ ꓖꓶˍ ꓟ ꓡꓰ ꓐꓰ ꓕꓲ ꓡꓰ ꓣꓳ ꓠꓯꓸꓼ ꓗꓪ ꓥ ꓟꓲ ꓕꓲ ꓡꓱ ꓫꓵꓽ ꓮ ꓡꓲ ꓓꓴ ꓓꓽ ꓟ ꓔꓯ ꓣꓳ ꓑꓯꓹ ꓟꓶ ꓡ ꓓꓴ ꓥꓳ꓿ ꓖꓳ ꓟ ꓡꓰ ꓟꓽ ꓞꓲ ꓢꓲ ꓒꓽ ꓬꓰ-ꓢꓴ ꓡꓰ ꓐꓯ ꓔ ꓟ ꓠꓬ ꓢꓴ ꓡꓰ ꓠꓴ ꓪꓽ ꓔꓯ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ ꓐꓰ ꓕꓱ ꓡꓱ ꓐꓯˍ ꓡꓳ꓿ ꓕꓱ ꓟ ꓔꓯ ꓠꓬꓲꓸ ꓠꓬꓲ ꓢꓳ ꓡꓰ ꓮ ꓡꓲ ꓐꓯ ꓔꓬ ꓥ ꓐꓯ ꓠꓬ ꓖꓳ-ꓓꓯ ꓣꓳ ꓫꓵꓻ ꓙꓵꓽ ꓗ ꓐꓰ ꓕꓱ ꓡꓱ ꓐꓯ ꓔꓬ ꓟ ꓥ ꓡꓳ꓿ ꓕꓱ ꓟ ꓠꓬ ꓙꓲ-ꓢꓴ ꓢꓲ ꓤ ꓐꓴ ꓠꓯꓸꓼ ꓗꓪ ꓕꓲ ꓟꓽ ꓞꓲ ꓠꓱꓸ ꓐꓯꓼ ꓙꓲ ꓠꓲꓹ ꓠꓯꓸꓼ ꓗꓪ ꓥ ꓟꓲ ꓠꓱꓸ ꓐꓯꓼ ꓦ ꓡꓱ ꓢꓴ ꓠꓯꓸꓼ ꓗꓪ ꓥ ꓟꓲ ꓪꓴ-ꓢ ꓔꓯ ꓟꓽ ꓦ ꓡꓱ ꓢꓴ ꓥ ꓟꓲ ꓦ ꓡꓱ ꓢꓴ ꓥ ꓟꓲ ꓕꓲ ꓡꓱ ꓫꓵꓽ ꓙꓵꓽ ꓗ ꓔꓯ ꓜꓱꓽ ꓔꓬ ꓟ ꓪꓴꓸ ꓠꓬꓲ ꓠꓲ ꓕꓱ ꓟ ꓙꓵꓽ ꓗ ꓠꓬ ꓟꓲ ꓠꓯ ꓞꓳ ꓤ ꓮꓽ ꓙꓵ ꓛꓳ ꓔ ꓟ ꓙꓵꓽ ꓗ ꓕꓲ ꓟ ꓥ ꓡꓳ꓿ ꓖꓳ ꓟ ꓪꓴꓸ ꓠꓬꓲ ꓠꓲ ꓖꓳ-ꓓꓯ ꓣꓳ ꓐꓰ ꓐꓯˍ ꓟ ꓥ ꓡꓳ꓿ ꓢꓳ ꓡꓱ ꓣꓳ ꓟꓽ ꓠꓲꓹ ꓫꓵˍ ꓟ ꓬꓲꓻ ꓡ ꓟ ꓔꓯ ꓣꓳ ꓟꓽ ꓠꓲꓹ ꓫꓵˍ ꓟ ꓡꓰ ꓐꓰ ꓕꓲ ꓡꓰ ꓢꓳ ꓔꓯ ꓥ ꓟꓲ ꓣꓳ ꓟꓽ ꓠꓲꓹ ꓫꓵˍ ꓟ ꓕꓽ ꓬꓲ꓿ ꓖꓳ ꓟ ꓡꓰ ꓟꓽ ꓞꓲ ꓢꓳ ꓟꓽ ꓠꓲꓹ ꓫꓵˍ ꓟ ꓟꓲ ꓣꓳ ꓕꓽ ꓬꓲ ꓡꓯ꓿ ꓖꓳ ꓟ ꓠꓬ ꓠꓬꓲꓸ ꓠꓬꓲ ꓢꓲ ꓒꓽ ꓬꓰ-ꓢꓴ ꓡꓰ ꓟꓸ ꓖꓶ ꓡ ꓟ ꓥ ꓡꓳ꓿